ꓬꓲ ꓟꓶ ꓮ ꓕꓲ ꓘꓶꓽ ꓠꓬ ꓮꓸ ꓫꓵ ꓐꓯˍ ꓐꓯ ꓠꓬ ꓪꓽ ꓘꓴ ꓦꓲ ꓢꓲꓽ ꓫꓬ ꓦꓲ ꓕꓱ ꓕꓲ ꓦꓲ ꓗꓪ ꓐꓰ ꓘꓴ ꓘꓶꓽ ꓮꓽ ꓙꓵ ꓔꓯ ꓓꓽ ꓔꓳꓹ ꓖꓶ ꓡꓰ ꓟꓽ ꓐꓰ ꓠꓲ ꓪꓴ-ꓢ ꓔꓯ ꓖꓳ ꓟꓬ ꓗꓪ ꓛꓲ ꓖꓳ ꓡꓰ ꓮ ꓥ ꓢꓳ-ꓡꓳ-ꓟꓳ ꓠꓲ ꓖꓳ ꓡꓰ ꓑ ꓫꓬꓼ ꓐꓱ ꓶ ꓮꓽ ꓙꓵ ꓢꓴ ꓐꓱ ꓶ ꓖꓳ ꓟꓬ ꓗꓪ ꓛꓲ ꓖꓳ ꓡꓰ ꓓꓰꓽ ꓙ ꓗꓷ ꓐꓷ ꓥ꓿ ꓮꓽ ꓢꓴ ꓔꓯ ꓐꓯ ꓪ ꓡꓰ ꓕꓱ ꓟ ꓔꓯ ꓡꓳꓸ ꓟꓳ ꓕꓽ ꓣꓳ ꓥ ꓟꓲ ꓖꓳ ꓡꓰ ꓢꓴ ꓐꓱ ꓶ ꓓꓰꓽ ꓙ ꓠꓹ ꓟ ꓣꓳ ꓚꓲ ꓛꓬ ꓐꓱ ꓶ ꓣꓱꓽ ꓬꓯꓼˍ ꓟ ꓐꓰ ꓕꓲ ꓡꓰ ꓢꓴ ꓐꓱ ꓶ ꓥ ꓟꓲ ꓣꓳ ꓣꓱꓽ ꓬꓯꓼˍ ꓟ ꓐꓰ ꓕꓲ ꓡꓰ ꓬꓲ ꓥ ꓟꓲ ꓣꓱꓽ ꓬꓯꓼˍ ꓥꓳ ꓐꓯˍ ꓟ ꓣꓳ ꓠꓲꓹ ꓟ ꓠꓯꓸ ꓘꓴꓽ ꓗꓪ ꓖꓳ ꓡꓱ ꓙꓳ ꓠ ꓗꓹ ꓪ ꓫꓬꓹ ꓐ ꓥ꓿ ꓖꓳ ꓡꓱ ꓕꓽ ꓢꓷꓸ ꓣꓳ ꓗꓷ ꓢꓴ ꓐꓱ ꓶ ꓓꓰꓽ ꓙ ꓐ ꓡ ꓟ ꓖꓳ ꓡꓱ ꓚꓱꓹ ꓟꓳˍ ꓥ꓿ ꓖꓳ ꓡꓱ ꓥ ꓟ ꓑꓳꓸ ꓓꓴ ꓣꓳ ꓥ ꓟꓲ ꓕꓱ ꓗꓪ ꓐꓰ ꓧꓪꓸ ꓛꓲ ꓓꓴ ꓮꓽ ꓘꓶꓸ ꓙꓳˍ꓿ ꓖꓳ ꓡꓱ ꓥ ꓟꓲ ꓟꓶꓽ ꓕꓲ ꓘꓶꓽ ꓗꓪ ꓝꓮꓲ ꓫꓵꓽ ꓐꓯ ꓠꓲꓹ ꓫꓵˍ ꓐꓯ ꓠꓬꓲ ꓪꓽ ꓘꓴˍ ꓕꓽ ꓧꓪꓸ ꓛꓲ ꓠꓹ ꓟ ꓕꓲ ꓘꓶꓽ ꓠꓬ ꓮꓸ ꓫꓵ ꓥ ꓐꓯ ꓠꓬꓲ ꓕꓱ ꓟ ꓠꓬ ꓬ-ꓗꓴ ꓕꓳ ꓶ 4 ꓕꓱ 3 ꓝꓲꓸ ꓗꓪ ꓖꓶ ꓙꓳ ꓫꓵꓽ ꓥꓳ ꓥ꓿ ꓖꓪ ꓣꓳ ꓮꓸ ꓫꓵ ꓧꓪꓸ ꓛꓲ ꓠ ꓗꓹ ꓐꓷˍ ꓐꓯ ꓠꓬꓲ ꓖꓳ ꓗꓪ ꓠꓬ ꓡꓰ ꓐꓯˍ ꓐꓯ ꓠꓬꓲ ꓧꓪꓽ ꓗꓳ ꓓꓱ ꓠꓲꓹ ꓘꓪ ꓫꓵ ꓣꓳ ꓟꓽ ꓟꓶˍ ꓟ ꓶꓻ ꓓꓰꓽ ꓢꓲ ꓟꓽ ꓟꓶˍ ꓕꓽ ꓠꓬꓲ ꓧꓪꓽ ꓗꓳ ꓓꓱ ꓠꓲꓹ ꓘꓪ ꓫꓵ ꓓꓴ ꓣꓱꓽ ꓠꓹ ꓟ ꓐꓱ ꓶ ꓠꓴ ꓪꓽ ꓓꓰꓽ ꓛꓬ ꓗꓷ ꓟ ꓑꓶꓸ ꓓꓴ ꓟꓽ ꓟꓶ ꓫꓵꓽ ꓥ꓿ ꓖꓳ ꓡꓱ ꓕꓲ ꓘꓶꓽ ꓐꓯ ꓔ ꓐ ꓥ꓿ ꓕꓱ ꓟ ꓔꓯ ꓣꓳ ꓧꓪꓸ ꓛꓲ ꓠ ꓗꓹ ꓟ-ꓕꓲ ꓕꓳ ꓶ ꓢꓴ ꓢꓯꓸ ꓐꓯ ꓠꓬꓲ ꓓꓰꓽ ꓐꓯˍ ꓥ꓿ ꓖꓳ ꓡꓱ ꓥ ꓟꓲ ꓕꓱ ꓟ ꓔꓯ ꓕꓱ ꓡꓱ ꓮ ꓡꓲ ꓥ ꓮ ꓡꓲ ꓥ ꓔꓯ ꓡꓯꓽ ꓘꓳ ꓕꓽ ꓖꓳ ꓡꓱ ꓫꓵꓽ ꓣꓳ ꓧꓪꓸ ꓛꓲ ꓓꓴ ꓙꓳˍ ꓟ ꓠꓬ ꓣꓳ ꓧꓪꓽ ꓗꓳ ꓓꓱ ꓗꓪ ꓠꓲꓹ ꓘꓪ ꓫꓵ ꓓꓴ ꓟꓽ ꓥ ꓥ ꓪꓴꓸ ꓫꓵꓽ ꓗꓪ ꓣꓱꓽ ꓓꓴ ꓟꓽ ꓗꓷ ꓡꓰ ꓠꓹ ꓟ ꓪꓴꓸ ꓗꓪ ꓠꓬꓲꓽ ꓔꓱꓹ ꓙꓽ ꓟꓶ ꓓꓴ ꓙꓳˍ ꓥ꓿ ꓖꓳ ꓐꓯ ꓖꓶ ꓣꓱꓽ ꓬꓰ ꓫꓵꓽ ꓓꓰꓽ ꓠꓬꓲ ꓥꓳ ꓓꓯ ꓖꓳ ꓡꓱ ꓖꓶ ꓙꓽ ꓟꓶ ꓓꓴ ꓙꓳˍ ꓥ꓿ ꓖꓳ ꓡꓱˍ ꓟꓲ ꓪꓴꓸ ꓡꓰ ꓢꓴ ꓢꓯꓸ ꓐꓯ ꓪ ꓡꓰ ꓠꓲꓹ ꓘꓪ ꓫꓵ ꓡꓰ ꓝꓲ ꓓꓴ ꓠꓲꓹ ꓐꓯ ꓬꓲ ꓚꓱꓹ ꓟꓽ ꓙꓳ ꓙꓳ ꓥ꓿ ꓗꓪ ꓚꓳ ꓠꓲꓹ ꓘꓪ ꓫꓵ ꓡꓰ ꓝꓲ ꓓꓴ ꓖꓳ ꓫꓵꓽ ꓟꓲ ꓙꓳˍ ꓥ꓿ ꓖꓳ ꓡꓱ ꓫꓵꓽ ꓔꓯ ꓟꓽ ꓗꓷ ꓡꓰ ꓠꓹ ꓟ ꓔꓯ ꓐꓱ ꓫꓵꓽ ꓥ ꓥ꓿ ꓖꓳ ꓡꓱ ꓥ ꓟ ꓑꓶꓸ ꓓꓴ ꓣꓳ ꓪꓽ ꓘꓴˍ ꓕꓯ ꓧꓪꓸ ꓛꓲ ꓠ ꓗꓹ ꓟ ꓠꓬꓲ ꓖꓳ ꓡꓱ ꓫꓵꓽ ꓥ ꓐꓷ ꓥ꓿ ꓖꓳ ꓡꓱ ꓣꓱꓽ ꓬꓯꓼˍ ꓟ ꓔꓯ ꓔꓱꓹ ꓔꓱꓹꓼ ꓐꓰ ꓠꓲ ꓠꓲꓹ ꓔꓱꓹ ꓠꓲꓹ ꓓꓰ ꓖꓳ ꓡꓱ ꓓꓰꓽˍ ꓕꓽ ꓠꓬ ꓪꓴ-ꓢ ꓠꓬ ꓣꓳ ꓔꓯ ꓖꓶ ꓡ ꓟ ꓬꓲ ꓚꓱꓹ ꓙꓳˍ ꓟ ꓔꓯ ꓖꓳ ꓡꓱ ꓢꓲꓽ ꓫꓬ ꓕꓳ ꓗꓪ ꓐꓰ ꓖꓳ ꓡꓱ ꓡꓳꓸ ꓟꓳꓻ ꓪ ꓓꓻ ꓥ ꓥ꓿ ꓖꓳ ꓡꓱ ꓥ ꓠꓬꓲ ꓣꓳ ꓟꓲ ꓟꓲ ꓟꓶ ꓘꓶ ꓞꓲ ꓗꓪ ꓶꓼ ꓓꓰꓽˍ ꓕꓯ ꓮ ꓡꓲ ꓬꓰ ꓠꓹ ꓟ ꓐꓰ ꓥ ꓠꓬꓲ ꓢꓳ-ꓡꓳ-ꓟꓳ ꓮ ꓡꓲ ꓓꓰꓽ ꓗꓷ ꓟ ꓐꓰ ꓥ ꓬꓲ ꓮ ꓡꓲ ꓪꓽ ꓘꓴ ꓗꓷ ꓟ ꓐꓯ ꓘꓶ ꓠꓬꓲ ꓫꓵꓽ ꓤ ꓗꓪ ꓐꓰ ꓣꓳ ꓪ ꓔꓲ ꓤ ꓔꓯ ꓖ ꓕꓲ ꓘꓶꓽ ꓕꓱ ꓡꓱ ꓣꓳ ꓮ ꓡꓲ ꓥ ꓬꓲꓼ ꓠꓬꓲꓸ ꓡꓰ ꓖꓶ ꓡꓯꓽ ꓘꓳˍ ꓟ ꓠꓬꓲ ꓕꓱ ꓗꓪ ꓛꓲ ꓡꓰ ꓥꓳ ꓥ꓿ ꓑ ꓙꓽ ꓢꓴ ꓮꓽ ꓙꓵ ꓕꓯ ꓢꓲ ꓗꓪ ꓪꓴ-ꓢ ꓢꓲ ꓡꓲ ꓟ ꓟꓶ ꓝꓲ